ꓮꓽ ꓙꓵ ꓢꓴ ꓧꓪ ꓧꓪ Radio Veritas Asia ꓗꓪ ꓚꓳ ꓡꓲ-ꓢꓴ ꓥꓳꓽ ꓗꓪ ꓐꓰ ꓓꓴ ꓟ ꓪꓴ-ꓢ ꓖꓶ ꓓꓳ ꓫꓱꓹ ꓓꓳˍ ꓐꓰ ꓟꓲ ꓠꓯ ꓗꓪ ꓟ ꓢꓷꓸ ꓫꓵꓽ ꓢꓷꓸ ꓙꓰ ꓮ ꓟꓬꓹ ꓔꓯ ꓮꓳ-ꓠ-ꓡꓯꓹ ꓓꓰꓽ ꓢꓲ ꓗꓪ ꓚꓳ ꓚ ꓟꓹ ꓔꓬ ꓟ ꓥ ꓡꓳ꓿ ꓪꓯꓼ ꓢꓯꓼ꓾ ꓬꓴ-ꓚꓴ꓾ ꓩꓲ-ꓢꓲ-ꓐꓴ ꓐꓰ ꓪꓰ ꓛꓬ ꓗꓪ ꓚꓳ ꓕꓲ ꓠꓬꓲ ꓡꓰ ꓕꓲ ꓠꓬꓲ ꓕꓲ ꓠꓬꓲ ꓡꓱꓸꓼ ꓚ ꓟꓹ ꓔꓬ ꓟ ꓥ ꓡꓳ꓿ ꓕꓲ ꓠꓬꓲ ꓡꓰ ꓕꓲ ꓠꓬꓲ ꓟ RVA ꓡꓲ-ꓢꓴ ꓢꓯꓼ ꓙꓴ ꓔꓯ ꓠꓽ ꓠꓹ ꓢꓯꓼ ꓖꓶ ꓔꓬ ꓟ ꓬꓲꓼ ꓤ ꓠꓬꓲ ꓤ ꓐꓴ ꓮꓽ ꓙꓵ ꓧꓪ ꓧꓪ ꓥ ꓡ꓿ ꓠꓬꓲꓸ ꓠꓬꓲ ꓠꓽ ꓥꓪ ꓠꓬꓲ ꓗꓪ ꓣꓳ ꓐꓴ ꓑ ꓙꓽ ꓪ ꓟ ꓠꓬ ꓢꓲ ꓫꓸ ꓕꓳ ꓶ ꓔꓱꓹ ꓕꓯ ꓟ ꓫꓸ ꓢꓴ ꓟꓶ ꓢꓴ ꓐꓴ ꓐꓰ ꓫꓸ ꓕꓱ ꓟ ꓔꓲ ꓒ ꓪ ꓔꓲ ꓢꓲ ꓙ ꓟꓳ ꓙ ꓘꓶ ꓐꓰ ꓟꓴ ꓗꓪ ꓡꓯꓼ ꓫꓴ ꓒꓴ ꓥ ꓡꓳ꓿ ꓓ ꓪꓴ ꓬꓲ ꓪꓴꓸ ꓕꓲ ꓗꓪ ꓠꓬ ꓠꓬꓲꓸ ꓠꓬꓲ ꓟ ꓢꓲ ꓫꓸ ꓕꓳ ꓶ ꓝꓲ ꓔꓯ ꓟꓸ ꓒ ꓑꓲ ꓓ ꓥꓪ ꓬꓳ ꓢꓲ ꓡꓰ ꓔꓱꓹ ꓕꓯ ꓟ ꓖꓴ ꓩꓴ ꓡ ꓥꓳ꓿ ꓡꓴꓽ ꓘꓹ ꓕꓶ 14 ꓕꓱ 1 ꓝꓲꓸ ꓗꓪ ꓐꓰ 6 ꓝꓲ꓿ ꓠꓯ ꓦꓲ ꓠꓬꓲ ꓗꓪ ꓬꓰ-ꓢꓴ ꓠꓬ ꓒ-ꓡꓲ-ꓢꓷ ꓐꓴ ꓔꓯ ꓙꓵꓽ ꓢꓴ ꓕꓲ ꓣꓳ ꓦꓲ ꓗꓪ ꓜꓽ ꓜꓽ ꓐꓰ ꓓꓵꓽ ꓡꓰˍ ꓡꓳ꓿ ꓬꓲ ꓪꓽ ꓠꓬ ꓬꓲ ꓔꓯ ꓬꓲ ꓜꓶꓻ ꓡꓳꓸ ꓔꓬ ꓡꓳ꓿ ꓖꓳ ꓕꓯ ꓬꓲ ꓟꓲꓽ ꓙꓬ ꓗꓪ ꓗꓳꓸ ꓓꓵꓽ ꓒꓲꓼ ꓢꓷꓸ ꓠꓻ ꓢꓴ ꓕꓲ ꓣꓳ ꓔꓬ ꓡꓳ꓿ ꓬꓰ-ꓢꓴ ꓡꓰ ꓙꓲ ꓗꓸ ꓒ ꓐꓴˍ ꓐꓰ ꓒ-ꓡꓲ-ꓢꓷ ꓐꓴ ꓔꓯ ꓠꓻ ꓦꓬꓼ ꓠꓬꓲ ꓗꓪ ꓠꓻ ꓫꓬꓹ ꓓꓻˍ ꓡ ꓟꓽ ꓓꓻˍ ꓡ ꓐꓰ ꓠꓽ ꓠꓬꓲˍ ꓡꓳ꓿ ꓖꓳ ꓡꓱ ꓥ ꓟꓲ ꓬꓲ ꓪꓽ ꓠꓽ ꓬꓲ ꓔꓯ ꓟꓽ ꓒꓳꓹ ꓖꓶ ꓖꓶ ꓟꓽ ꓪꓳꓹ ꓔꓬ ꓡꓳ꓿ ꓖꓳ ꓡꓱ ꓠꓬꓲ ꓬꓰ-ꓢꓴ ꓡꓰ ꓗꓳꓸ ꓓꓵꓽ ꓒꓱ ꓢꓴ ꓔꓯ ꓠꓻ ꓫꓬꓹ ꓖꓶ ꓢꓲ ꓬꓲꓼ ꓙꓲ ꓝꓲˍ ꓡꓳ꓿ ꓖꓳ ꓡꓱ ꓢꓲ ꓬꓰ-ꓢꓴ ꓡꓰ ꓬꓲ ꓪꓽ ꓔꓯ ꓠꓴ ꓪꓽ ꓗꓳꓹ ꓡꓳ ꓗꓪ ꓮꓽ ꓟ ꓡ ꓞꓳ ꓕꓲ ꓣꓳ ꓥ ꓠꓬ ꓮꓸ ꓠꓬꓲꓽ ꓕꓲ ꓘꓹ ꓠꓻ ꓦꓬꓼ ꓠꓬꓲ ꓕꓯ ꓟꓲ ꓘꓴ ꓗꓪ ꓞꓰꓻ ꓓꓵꓽ ꓡꓰ ꓠꓬ ꓞꓼ ꓐꓰ ꓟꓽ ꓚꓵꓹ ꓓꓯ ꓡ ꓡ ꓐꓰ ꓠꓽ ꓠꓬꓲˍ ꓕꓯ ꓬꓲ ꓪꓽ ꓠꓽ ꓮꓸ ꓫꓵ ꓒꓳꓹ ꓖꓶ ꓓꓴ ꓟꓽ ꓙꓳ ꓗꓷ ꓡꓰꓳ꓿ ꓠꓬꓲꓸ ꓠꓬꓲ ꓟ ꓦꓬꓼ ꓠꓬꓲ ꓠꓻ ꓦꓬꓼ ꓠꓬꓲ ꓕꓯ ꓪꓴ-ꓢ ꓟꓲꓽ ꓟꓽ ꓥ ꓠꓬ ꓠꓲꓸ ꓐꓯꓼ ꓟꓲꓽ ꓬꓰ ꓟꓽ ꓓ ꓐꓰ ꓐꓯ ꓢꓴ ꓮꓽ ꓟꓬꓹ ꓙꓳˍ ꓥꓳ꓿ ꓟꓬꓽ ꓠꓬꓲ ꓣꓳ ꓬꓰ-ꓢꓴ ꓔꓯ ꓘꓳ ꓣꓴˍ ꓢꓴ ꓠꓯꓸꓼ ꓗꓪ ꓕꓲ ꓕꓲ ꓚꓱꓹ ꓗꓪ ꓐꓰ ꓮꓽ ꓟꓬꓹ ꓟꓽ ꓪꓽ ꓡꓰꓳ ꓫꓵꓽ ꓙꓳˍ ꓡꓳ꓿ ꓢꓲ ꓒꓽ ꓬꓰ-ꓢꓴ ꓐꓯ ꓠꓲꓹ ꓫꓵˍ ꓟ ꓠꓬ ꓔꓱꓹˍ ꓟ ꓙꓵꓽˍ ꓟ ꓟꓲꓽ ꓥ ꓕ ꓑꓳꓸ꓾ ꓚꓷꓹ ꓙˍ ꓟ ꓟꓲꓽ꓾ ꓠꓲꓹ ꓗꓳ ꓟꓬ ꓗꓪ ꓟ ꓟꓲꓽ꓾ ꓠꓲꓹ ꓡꓱˍ ꓟ ꓟꓲꓽ ꓥ ꓕ ꓑꓳꓸ ꓠꓬ ꓠꓽ ꓦꓬꓼ ꓠꓬꓲ ꓥ ꓟꓲꓽ ꓬꓰ ꓓꓻˍ ꓡꓳ꓿ ꓠꓽ ꓦꓬꓼ ꓠꓬꓲ ꓕꓲ ꓠꓬꓲ ꓡꓱꓸꓼ ꓗꓪ ꓣꓳ ꓪꓽ ꓘꓴ ꓢꓲ ꓔꓬ ꓟꓽ ꓐ ꓡ ꓥ ꓟꓲ ꓠꓴ ꓠꓬ ꓙꓵꓽˍ ꓟ ꓟꓲꓽ ꓠꓯꓸꓼ ꓗꓪ ꓐꓰ ꓠꓲꓸ ꓐꓯꓼ ꓢꓴ ꓔꓯ ꓬꓰ ꓙˍ ꓟ ꓝꓮꓲ ꓟꓽ ꓥ ꓠꓬ ꓔꓳꓹ ꓙˍ ꓟ ꓕꓱ ꓡꓱ ꓫꓵꓽ ꓟꓲꓽ ꓔꓯ ꓠꓴ ꓬꓰ ꓔꓬ ꓐꓷˍ ꓠꓬ ꓠꓴ ꓠꓽ ꓦꓬꓼ ꓠꓬꓲ ꓠꓯꓸꓼ ꓗꓪ ꓢꓲ ꓒꓽ ꓐꓱ ꓶ ꓬꓰˍ ꓟ ꓟꓲꓽ꓾ ꓢꓲ ꓒꓽ ꓠꓯꓸꓼ ꓗꓪ ꓠꓴ ꓪꓽ ꓘꓴˍ ꓟ ꓟꓲꓽ ꓐꓰ ꓕꓲ ꓡꓬꓼ ꓥ ꓡꓳ꓿ ꓟꓽ ꓪꓴꓸ ꓠꓬꓲ ꓠꓽ ꓦꓬꓼ ꓠꓬꓲ ꓕꓯ ꓟꓲꓽ ꓬꓰ ꓟꓽ ꓓ ꓐꓯˍ ꓟ ꓕꓯꓽ ꓢꓲ ꓡ ꓞꓳ ꓐꓱ ꓶ ꓠꓵꓻ ꓠꓲꓹ ꓚꓱꓹ ꓗꓪ ꓐꓰ ꓬꓰ ꓙ ꓔꓳꓹ ꓙˍ ꓟ ꓟꓲꓽ ꓥ ꓕ ꓑꓳꓸ ꓠꓬ ꓶꓻ ꓙꓳ ꓫꓱꓹ ꓙꓳˍ ꓥꓳ꓿ ꓬꓲ ꓙꓲˍ ꓟ ꓟꓲꓽ ꓕꓯ ꓟ ꓥ ꓡꓳ꓿ ꓣꓳ ꓞꓳ ꓙꓳˍ ꓟ ꓦꓬꓼ ꓠꓬꓲ ꓗꓪ ꓙꓲˍ ꓟ ꓟꓲꓽ ꓬꓰ ꓢꓷ ꓬꓲ ꓔꓯ ꓫꓱꓸ ꓖꓶ ꓐ ꓡ ꓝꓲ ꓓꓳꓹ ꓟꓴ ꓪ ꓡꓰ ꓝꓲ꓿ ꓖꓳ ꓡꓱ ꓥ ꓐꓷˍ ꓠꓬ ꓠꓯꓼ ꓦꓬꓼ ꓠꓬꓲ ꓬꓰˍ ꓟ ꓟꓲꓽ ꓮꓽ ꓙꓵ ꓠꓬ ꓶꓻ ꓙꓳ ꓫꓱꓹ ꓙꓳ ꓥꓳ꓿ ꓢꓲ ꓥ ꓟꓲ ꓫꓸ ꓢꓴ ꓟꓶ ꓢꓴ ꓐꓴ ꓐꓰ ꓫꓸ ꓕꓱ ꓟ ꓚꓱꓹ ꓔꓯ ꓠꓬ ꓔꓲ ꓒ ꓑꓲ-ꓔ ꓞꓹ ꓬꓳ ꓒꓴ ꓡꓰ ꓐꓯ ꓟ ꓖꓶ ꓩꓴ ꓡ ꓥꓳ꓿ ꓧꓪ ꓧꓪ ꓕꓱ ꓕꓲ ꓙꓵꓹ ꓫꓸ ꓢꓴ ꓟꓶ ꓢꓴˍ ꓐꓰ ꓫꓸ ꓕꓱ ꓟ ꓙꓲꓽ ꓗꓪ ꓠꓬ ꓑ ꓫꓬꓼ ꓮꓽ ꓟꓬꓹ ꓐꓬꓱꓼ ꓙꓲ ꓖꓴ ꓙꓳˍ ꓟ ꓐꓯˍ ꓟ ꓔꓯ ꓬꓲ ꓓꓵ ꓛꓬ ꓢꓷ ꓐꓯ ꓟꓸ ꓖꓶ ꓓꓴ ꓥꓳ꓿ ꓑ ꓫꓬꓼ ꓮꓽ ꓟꓬꓹ ꓐꓬꓱꓼ ꓙꓲ ꓖꓴ ꓙꓳˍ ꓟ ꓐꓯˍ ꓟ ꓠꓬ ꓟꓬꓱꓽ ꓔꓯ ꓥ ꓟꓲ ꓐꓯ ꓠꓲꓹ ꓫꓵˍ ꓟ ꓥ ꓪ꓾ ꓶꓻ ꓤ ꓶꓻ ꓟꓲ ꓔꓯ ꓥ ꓟꓲ ꓐꓯ ꓠꓲꓹ ꓫꓵˍ ꓟ ꓥ ꓪ꓾ ꓖꓳ ꓟ ꓡꓰ ꓟꓽ ꓞꓲ ꓬꓲ ꓔꓶꓸ ꓬꓲ ꓖ ꓔꓯ ꓥ ꓟꓲ ꓐꓯ ꓠꓲꓹ ꓫꓵˍ ꓟ ꓥ ꓪ꓿ ꓕꓱ ꓡꓰ ꓑ ꓫꓬꓼ ꓮꓽ ꓟꓬꓹ ꓐꓬꓱꓼ ꓙꓲ ꓖꓴ ꓙꓳˍ ꓟ ꓐꓯˍ ꓟ ꓠꓬ ꓞꓳ ꓤ ꓕꓲ ꓣꓳ ꓡꓰ ꓕꓲ ꓣꓳ ꓐꓬꓱꓼ ꓙꓲ ꓖꓴ ꓙꓳˍ ꓟ ꓡꓰ ꓟꓽ ꓞꓲ ꓑ ꓢꓯꓼ ꓮꓽ ꓙꓵ ꓐꓬꓱꓼ ꓙꓲ ꓖꓴ ꓙꓳˍ ꓟ ꓟꓬꓱꓽ ꓕꓲ ꓫꓵꓽ ꓫꓵꓽ ꓔꓯ ꓐꓯ ꓠꓲꓹ ꓫꓵˍ ꓟ ꓥ ꓪ꓿ ꓖꓳ ꓟ ꓑꓶꓸ ꓓꓴ ꓠꓲ ꓞꓳ ꓤ ꓮꓽ ꓟꓬꓹ ꓐꓬꓱꓼ ꓙꓲ ꓖꓴ ꓙꓳˍ ꓟ ꓐꓯˍ ꓟ ꓠꓯꓸꓼ ꓗꓪ ꓠꓬ ꓑ ꓫꓬꓼ ꓮꓽ ꓟꓬꓹ ꓐꓬꓱꓼ ꓟꓬꓱꓽ ꓬꓰˍ ꓟ ꓙꓰ ꓗꓪ ꓕꓲ ꓣꓳˍ ꓓꓰꓽ ꓟꓬꓱꓽ ꓬꓰ ꓢꓲ ꓪ ꓓꓻˍ ꓟ ꓟꓽ ꓥ꓿ ꓞꓳ ꓤ ꓕꓲ ꓣꓳ ꓡꓰ ꓕꓲ ꓣꓳ ꓠꓲꓹ ꓟ ꓓꓵꓽ ꓙꓽ ꓗꓴꓸ ꓔ ꓟ꓾ ꓞꓳ ꓤ ꓕꓲ ꓣꓳ ꓡꓰ ꓕꓲ ꓣꓳ ꓬꓲ ꓠꓯꓸꓼ ꓗꓪ ꓬꓰ ꓐ ꓡ ꓟ ꓫꓱꓸ ꓤ ꓠꓲꓹ ꓠꓵ ꓠꓲꓹ ꓔꓱꓹ ꓚꓵˍ ꓟ ꓬꓰ ꓖꓶ ꓐ ꓡ ꓟ ꓕꓱ ꓟ ꓮꓽ ꓙꓵ ꓙꓲ-ꓢꓴ ꓢꓲꓽ ꓒ ꓐꓴ ꓡꓰ ꓙꓽ ꓗꓷ ꓔ ꓟ ꓓꓯꓽ ꓢꓲ ꓗꓪ ꓬꓴˍ ꓚꓲˍ ꓡꓳ꓿ ꓞꓳ ꓤ ꓕꓲ ꓣꓳˍ ꓓꓰꓽ ꓟꓽ ꓥ ꓠꓬ ꓞꓳ ꓜꓴꓻ ꓕꓲ ꓜꓴˍ ꓓꓰꓽ ꓞꓳ ꓤ ꓮꓽ ꓟꓬꓹ ꓐꓬꓱꓼ ꓟꓬꓱꓽ ꓬꓰ ꓟꓽ ꓐ ꓡ꓿ ꓑ ꓫꓬꓼ ꓮꓽ ꓙꓵ ꓓꓵꓽ ꓙˍ ꓟ ꓐꓰ ꓢꓯꓼ ꓕꓵꓼ ꓶꓽ ꓧꓶˍ ꓟ ꓐꓰ ꓪꓽ ꓡꓲꓽ ꓧꓳ ꓫꓱꓸ ꓡꓲꓽ ꓧꓳˍ ꓟ ꓙꓳ ꓠꓬꓲ ꓔ ꓡꓳ꓿ ꓔꓲ ꓒ ꓪꓸ ꓔꓲ ꓬꓳ-ꓦ 20 ꓡꓰ ꓐꓯˍ ꓟ ꓠꓬ ꓞꓳ ꓤ ꓮꓽ ꓟꓬꓹ ꓐꓬꓱꓼ ꓙꓲ ꓖꓴ ꓙꓳˍ ꓟ ꓐꓯˍ ꓟ ꓬꓲ ꓟꓸ ꓟꓲꓽ ꓗꓪ ꓠꓬ ꓑ ꓫꓬꓼ ꓠꓯꓸꓼ ꓗꓪ ꓟ ꓕꓲ ꓣꓳ ꓡꓰ ꓕꓲ ꓣꓳ ꓚꓲꓸ ꓛꓬ ꓟꓬꓱꓽ ꓬꓲ ꓐꓵꓽ ꓐꓵˍ ꓟ ꓐꓰ ꓕꓱ ꓡꓰ ꓟꓽ ꓪꓽ ꓡꓲꓽ ꓧꓳ ꓟꓽ ꓫꓱꓹ ꓡꓲꓽ ꓧꓳˍ ꓟ ꓠꓯꓸꓼ ꓗꓪ ꓐꓰ ꓚꓲꓸ ꓛꓬ ꓐꓬꓱꓼ ꓪ ꓙꓵꓽ ꓪꓽ ꓙꓳˍ ꓟ ꓕꓱ ꓟ ꓔꓯ ꓐꓯ ꓠꓲꓹ ꓫꓵˍ ꓟ ꓥ ꓡꓳ꓿ ꓖꓳ ꓟ ꓑꓶꓸ ꓓꓴ ꓠꓲ ꓗꓴꓷꓼ ꓓꓰ ꓙꓲ-ꓢꓴ ꓢꓲꓽ ꓒ ꓐꓴ ꓠꓬ ꓑ ꓫꓬꓼ ꓕꓲ ꓣꓳ ꓡꓰ ꓕꓲ ꓣꓳ ꓔꓯ ꓑ ꓫꓬꓼ ꓮꓽ ꓟ ꓔꓯ ꓥ ꓟꓲ ꓟꓬꓽ ꓠꓬꓲꓸ ꓬꓲ ꓐꓶꓹ ꓙꓵꓽ ꓪꓽ ꓪ ꓠꓹ ꓟ ꓟꓬꓽ ꓠꓬꓲꓸ ꓬꓲ ꓐꓶꓹ ꓪ ꓙꓵꓽ ꓪꓽ ꓑꓯꓹ ꓟꓶ ꓠꓹ ꓟ ꓕꓱ ꓡꓱ ꓫꓵꓽ ꓠꓲꓹ ꓟ ꓐꓽˍ ꓟ ꓟꓽ ꓙꓳ ꓙꓳ꓿ ꓮꓽ ꓟ ꓔꓯ ꓥ ꓟꓲ ꓘꓶꓽˍ ꓟ ꓟꓽ ꓙꓳ ꓙꓳ꓿ ꓮꓽ ꓙꓵ ꓐꓲ ꓶ ꓙꓲ ꓖꓴ ꓙꓳˍ ꓟ ꓠꓯꓸꓼ ꓗꓪ ꓢꓯꓼ ꓕꓵꓼ ꓠꓹ ꓟ ꓟꓬꓱꓽ ꓬꓰ ꓠ ꓗꓹ ꓡꓳ꓿ ꓢꓯꓼ ꓕꓵꓼ ꓠ ꓗꓹ ꓡꓳ꓿ ꓔꓱꓹ ꓚꓵˍ ꓟ ꓐꓰ ꓕꓲ ꓡꓲꓹꓼ ꓪ ꓙꓵꓽ ꓪꓽ ꓙꓳˍ ꓟ ꓕꓱ ꓡꓱ ꓫꓵꓽ ꓠꓯꓸꓼ ꓗꓪ ꓟꓬꓽ ꓠꓬꓲ ꓐꓶꓹ ꓠꓬꓲ ꓪ ꓠꓹ ꓟ ꓙꓵꓽ ꓪꓽ ꓟꓽ ꓙꓳˍ ꓟ ꓞꓳ ꓤ ꓔꓯ ꓟꓬꓽ ꓠꓬꓲ ꓢꓯꓼ ꓕꓵꓼ ꓖꓶ ꓠ ꓗꓹ ꓡꓳ꓿ ꓬꓲ ꓪꓽ ꓐꓰ ꓶ ꓙꓽ ꓖꓶ ꓠ ꓗꓹ ꓡꓳ ꓐꓰ ꓟꓸ ꓖꓶ ꓡ ꓡꓳ꓿ ꓐꓯ ꓟꓴ ꓢꓯꓸ ꓟ ꓠꓬ ꓙꓲ-ꓢꓴ ꓢꓲꓽ ꓒ ꓐꓴ ꓠꓬ ꓫꓸ ꓢꓴ ꓟꓶꓽ ꓢꓴ ꓔꓯ ꓟꓬꓽ ꓠꓬꓲ ꓐꓶꓹ ꓠꓬꓲ ꓬꓲꓻ ꓙ ꓠ ꓡꓳꓼ ꓥ꓾ ꓢꓯꓼ ꓕꓵꓼ ꓖꓶ ꓠ ꓡꓳꓼ ꓥ꓾ ꓔꓳꓹ ꓙ ꓠ ꓡꓳꓼ ꓥ ꓐꓯˍ ꓟ ꓥ ꓡꓳ꓿ ꓠꓬꓲꓽ ꓧꓪꓹ ꓕꓲ ꓧꓪꓹ ꓟ ꓪ-ꓔꓲ-ꓗꓷ ꓗꓪ ꓙꓰ ꓜꓲꓼ ꓓꓴ ꓗꓪ ꓠꓬ ꓞꓳ ꓤ ꓕꓲ ꓣꓳ ꓡꓰ ꓕꓲ ꓣꓳ꓾ ꓞꓳ ꓦꓲ ꓕꓲ ꓦꓲ ꓡꓰ ꓕꓲ ꓦꓲ꓾ ꓞꓳ ꓜꓴꓻ ꓕꓲ ꓜꓴ ꓡꓰ ꓕꓲ ꓜꓴ ꓕꓱ ꓡꓰ ꓬꓲ ꓣꓳ ꓬꓲ ꓦꓲ ꓬꓲ ꓜꓴ ꓐꓰ ꓕꓱ ꓡꓰ ꓬꓰ ꓢꓲ ꓞꓳ ꓤ ꓠꓬ ꓢꓯꓸ ꓔꓬ ꓟ ꓥ ꓡꓳ꓿ ꓔꓶ ꓔ ꓟ ꓥ ꓡꓳ꓿ ꓕꓱ ꓡꓱ ꓬꓲ ꓜꓴ ꓬꓲ ꓟꓯꓼ ꓠꓬ ꓚꓲ ꓛꓬ ꓢꓯꓼ ꓕꓵꓼˍ ꓟ ꓗꓪ ꓐꓰ ꓝꓴꓲ ꓚꓬꓸ ꓟ ꓞꓳ ꓤ ꓕꓲ ꓣꓳ ꓐꓰ ꓢꓯꓸ ꓔꓬ ꓟꓶ ꓠꓹ ꓟ ꓢꓯꓼ ꓕꓵꓼ ꓠꓹ ꓟ ꓢꓯꓼ ꓪꓽ ꓙꓳˍ ꓢꓲ ꓞꓳ ꓤ ꓕꓲ ꓣꓳ ꓡꓰ ꓕꓲ ꓣꓳ ꓕꓲ ꓦꓲ ꓡꓰ ꓕꓲ ꓦꓲ ꓬꓲ ꓜꓴ ꓬꓲ ꓟꓯꓼ ꓮꓽ ꓙꓵ ꓠꓬ ꓐꓲ ꓜꓲꓼˍ ꓟ ꓙꓲ ꓖꓴ ꓙꓳˍ ꓟ ꓔꓯ ꓗꓴꓷꓼ ꓙꓲ-ꓢꓴ ꓢꓲꓽ ꓒ ꓐꓴ ꓠꓬ ꓬꓲꓻ ꓖꓶ ꓠꓹ ꓟ ꓢꓯꓼ ꓕꓵꓼ ꓠ ꓡꓳꓼ ꓥ꓿ ꓕꓱ ꓟ ꓠꓬ ꓞꓳ ꓙꓳ ꓢꓯꓸ ꓔꓬ ꓟ ꓠꓯꓸꓼ ꓗꓪ ꓚꓵ ꓚꓵ ꓙꓲ ꓖꓴ ꓙꓳˍ ꓟ ꓔꓯ ꓬꓰ ꓠꓹ ꓟ ꓟꓬꓱꓽ ꓓꓽ ꓟ ꓥ ꓡꓳ ꓐꓰ ꓟꓸ ꓖꓶ ꓡ ꓡꓳ꓿ ꓖꓳ ꓟ ꓑꓶꓸ ꓓꓴ ꓠꓲ ꓞꓳ ꓤ ꓮꓽ ꓟꓬꓹ ꓐꓲ ꓶ ꓙꓲ ꓖꓴ ꓙꓳˍ ꓟ ꓢ ꓫꓵꓽ ꓠꓬ ꓕꓲ ꓠꓬ ꓞꓳ ꓤ ꓕꓲ ꓣꓳ ꓡꓰ ꓕꓲ ꓣꓳ ꓞꓳ ꓤ ꓟꓬꓱ ꓓꓳꓽ ꓔꓯ ꓒꓵꓽ ꓗꓹ ꓬꓰ ꓠꓹ ꓟ ꓠꓬꓲꓽ ꓫꓵꓽ ꓕꓲ ꓫꓵꓽ ꓠꓬ ꓑ ꓫꓬꓼ ꓮꓽ ꓙꓵ ꓐꓱ ꓶ ꓙꓲ ꓖꓴ ꓙꓳˍ ꓟ ꓐꓰ ꓪꓴꓽ ꓡ ꓟꓴ ꓡ ꓠꓹ ꓟ ꓚꓱꓹ꓾ ꓢ ꓫꓵꓽ ꓠꓬ ꓔꓱꓹ ꓚꓵˍ ꓟ ꓙꓵꓽ ꓗ ꓡꓰ ꓞꓳ ꓤ ꓮꓽ ꓙꓵ ꓔꓯ ꓙꓵꓽ ꓪ ꓠꓹ ꓟ ꓚꓱꓹ꓾ ꓕꓱ ꓟ ꓢ ꓫꓵꓽ ꓠꓬ ꓟꓽ ꓓ ꓬꓸ ꓠꓬꓲˍ ꓟ ꓥ ꓐꓷ꓿ ꓟꓸ ꓟꓲ ꓔꓯ ꓕꓱ ꓕꓲ ꓘꓴꓸ ꓗꓪ ꓠꓽ ꓢꓲ ꓓꓴ ꓥꓳ꓿ ꓠꓬ ꓥꓪ ꓜꓲ ꓠꓯ ꓗꓪ ꓥꓪ ꓥꓳ ꓡꓳ ꓓꓴ꓾ ꓪꓴ-ꓢ ꓠꓬ ꓥꓪ ꓜꓲ ꓠꓯ ꓗꓪ ꓥꓪ ꓢꓯꓼ ꓪ ꓥꓳ꓿ ꓮ ꓣꓳ ꓡꓴ ꓢꓪ ꓡꓰ ꓐꓰ ꓮ ꓕꓯ ꓥ ꓟꓲ ꓥꓪ ꓢꓯꓼ ꓟꓬ ꓔꓯ ꓡꓳ ꓖꓶ ꓔꓬ꓿ ꓪꓴ-ꓢ ꓠꓬ ꓥꓪ ꓜꓲ ꓠꓯ ꓗꓪ ꓠꓲꓹ ꓘꓪ ꓫꓵ ꓓꓴ꓾ ꓪꓴ-ꓢ ꓠꓬ ꓥꓪ ꓙ ꓖꓴ ꓗꓪ ꓠꓬꓲ ꓟꓳꓻ ꓓꓴ ꓥꓳ꓿ ꓠꓯ ꓞꓹ ꓟ ꓠꓲ ꓠꓯ ꓗꓪ ꓢꓯꓸ ꓔꓬ ꓥ ꓟꓲ ꓥꓪ ꓙ ꓖꓴ ꓬꓲ ꓡꓯ ꓖꓶ ꓔꓬ꓿ ꓙ ꓫꓸ ꓠꓴ ꓙꓳ ꓓꓴ ꓟ ꓙꓳ ꓪꓴ-ꓢ ꓠꓴ ꓥꓪ ꓐꓰ ꓔꓬ ꓠꓬꓲ ꓮꓸ ꓫꓵ ꓗꓪ ꓟꓲ ꓢꓯꓼ ꓙꓳ ꓡꓳ꓿ ꓠꓴ ꓟ ꓔꓯ ꓫꓴ ꓣꓳ ꓔ ꓠꓬꓲ ꓮ ꓟꓶ ꓠꓬ ꓥꓪ ꓐꓰ ꓜꓲ ꓡꓰꓳ꓿ ꓠꓴ ꓟꓲ ꓔꓯ ꓫꓱ ꓖꓶ ꓔꓬ ꓥꓳ꓿ ꓪꓴ-ꓢ ꓠꓬ ꓥꓪ ꓜꓲ ꓠꓯ ꓗꓪ ꓥꓪ ꓥꓳ ꓡꓳ ꓓꓴ꓾ ꓪꓴ-ꓢ ꓠꓬ ꓥꓪ ꓜꓲ ꓠꓯ ꓗꓪ ꓥꓪ ꓢꓯꓼ ꓪ ꓥꓳ꓿ ꓮ ꓣꓳ ꓡꓴ ꓢꓪ ꓡꓰ ꓐꓰ ꓮ ꓕꓯ ꓥ ꓟꓲ ꓥꓪ ꓢꓯꓼ ꓟꓬ ꓔꓯ ꓡꓳ ꓖꓶ ꓔꓬ꓿ ꓥꓪ ꓙ ꓖꓴ ꓬꓲ ꓡꓯ ꓖꓶ ꓔꓬ꓿ ꓥꓪ ꓢꓯꓼ ꓟꓬ ꓔꓯ ꓡꓳ ꓖꓶ ꓔꓬ꓿ ꓚꓴ ꓕꓲ ꓑꓹ ꓗꓪ ꓥ ꓟꓲ ꓔꓲ ꓒ ꓪ ꓔꓲ ꓢꓲ ꓙ ꓟꓳ ꓙ ꓘꓶ ꓑꓴ ꓔꓯ ꓢꓲ ꓢꓲ ꓡꓬ ꓕꓲ ꓣꓳ ꓟꓲ ꓑꓯꓹ ꓟ ꓖꓶ ꓩꓴ ꓡ ꓥꓳ꓿ ꓚꓲ ꓛꓬ ꓛꓲ ꓥꓳ ꓡꓲ ꓟ ꓔꓯ ꓣꓳ ꓠꓹ ꓟ ꓕꓽ ꓙꓳ ꓐꓰ ꓔꓲ ꓒ ꓪ ꓔꓲ ꓡꓲ ꓣꓳ ꓞꓲ ꓡꓲ ꓡꓲ ꓢꓰ ꓗꓷ ꓔ ꓟ ꓕꓲ ꓕꓲ ꓫꓵꓽ ꓠꓽ ꓮꓸ ꓙꓵ ꓡꓳ ꓢꓴ ꓮꓽ ꓘꓶ ꓙꓲ ꓗꓪ ꓔꓲ ꓒ ꓪ ꓔꓲ ꓡꓲ ꓣꓳ ꓡꓰ ꓒ-ꓡꓲ-ꓢꓷ ꓐꓰ ꓝꓲ ꓫꓬ ꓢꓴ ꓔꓲ ꓥꓳ ꓗꓪ ꓐꓰ ꓙꓲ-ꓢꓴ ꓢꓲ ꓤ ꓐꓴ ꓔꓯ ꓪꓴ-ꓢ ꓬꓲ ꓐꓰ ꓙꓽ ꓡꓰ ꓘꓪ ꓟ ꓗꓪ ꓙꓽ ꓣꓳ ꓠꓲꓹ ꓟ ꓔꓱꓹ ꓟ ꓠꓲꓹ ꓟ ꓙꓳ ꓠꓹ ꓟ ꓢꓰ ꓗꓷ ꓔ ꓡꓳ꓿ ꓔꓲ ꓒ ꓪ ꓔꓲ ꓡꓰ ꓖꓶ ꓘꓹ ꓔ ꓟ ꓐꓰ ꓦ ꓡꓱ ꓚꓱꓹ ꓗꓪ ꓔꓱꓹ ꓡꓳ ꓐꓰ ꓫꓱꓸ ꓖꓶ ꓢꓴ ꓒ-ꓡꓲ-ꓢꓷ ꓬꓲ ꓪꓽ ꓘꓴ ꓘꓶꓽ ꓠꓬ ꓙꓽ ꓗ ꓔꓯ ꓛꓳ ꓫꓵꓽ ꓔꓬ ꓥ ꓟꓲ ꓫꓵꓸ ꓤ ꓠꓲꓹ ꓟ ꓙꓳ ꓖꓶ ꓟ ꓠꓴ ꓠꓲꓹ ꓥ ꓟꓲ ꓟꓽ ꓙꓳ ꓟ ꓥ ꓡꓳ꓿ ꓕꓱ ꓟ ꓗꓪ ꓐꓰ ꓝꓲ ꓫꓬ ꓢꓴ ꓠꓬ ꓣꓱꓽ ꓛꓰ ꓐꓰ ꓠꓲꓹ ꓟ ꓔꓯ ꓒꓴ ꓔ ꓢꓲ ꓐꓯ ꓟ ꓠꓬ ꓪꓴ-ꓢ ꓳ ꓚꓲ ꓚꓳ ꓢꓴ ꓥꓪ ꓔꓯ ꓫꓵꓽ ꓤ ꓡꓰ ꓐꓰ ꓥ ꓡꓳ꓿ ꓡꓳ ꓬꓰ ꓟ ꓙꓰ ꓐꓰ ꓟꓬꓱ ꓓꓳꓽ ꓗꓪ ꓐꓰ ꓪꓴ-ꓢ ꓟꓲꓽ ꓕꓲ ꓗꓪ ꓑꓶꓸ ꓑꓶꓸ ꓡꓰ ꓔꓬ ꓟ ꓝꓲ ꓫꓬ ꓢꓴ ꓢꓰꓼ ꓪ ꓔꓯ ꓐꓰ ꓔ ꓡꓳ꓿ ꓬꓲ ꓠꓬ ꓚꓲ ꓛꓬ ꓠꓯꓸ ꓘꓴ ꓗꓪ ꓚꓲ ꓛꓬ ꓔꓱꓹ ꓚꓲ ꓛꓬ ꓑꓲ ꓞꓹ ꓢꓲ ꓟꓽ ꓔꓬ ꓬꓲ ꓬꓲ ꓔ ꓟ ꓟꓽ ꓙꓲ ꓟ ꓐꓱ ꓬꓲ ꓢꓰꓼ ꓕꓪ ꓡꓳ ꓐꓰ ꓐꓰ ꓔ ꓡꓳ꓿ ꓬꓲ ꓠꓬ ꓠꓱꓸ ꓐꓯ ꓢꓴ ꓡꓰ ꓬꓲ ꓔꓯ ꓙꓳ ꓠ ꓔ ꓟ ꓬꓲ ꓙꓵꓽ ꓪ ꓗꓪ ꓐꓰ ꓗꓽ ꓕ ꓖꓶˍ ꓟ ꓬꓲ ꓔꓶ ꓔꓯ ꓒꓲꓹ ꓖꓶ ꓢꓴ ꓥ ꓡꓳ꓿ ꓬꓲ ꓔꓯ ꓐꓰ ꓔꓳꓹ ꓡ ꓟ ꓔꓯ ꓬꓲ ꓟꓽ ꓚ ꓚ ꓡꓳꓸ ꓙ ꓠꓬꓲ ꓙ ꓢꓴ ꓟꓽ ꓐ ꓢꓲ ꓫꓬ ꓦꓲ ꓗꓪ ꓓꓳ ꓡ ꓟ ꓥꓳ꓿ ꓪꓴꓸ ꓓꓴ ꓥꓶ ꓢꓲ ꓪꓴ-ꓢ ꓟꓲ ꓕꓯ ꓗꓪ ꓦꓲ ꓞꓹ ꓢꓴ ꓥ ꓡꓳ꓿ ꓝꓮꓲ ꓕꓲ ꓒ ꓪ ꓔꓲ ꓡꓰ ꓚꓲ ꓛꓬ ꓟꓬꓱ ꓓꓳꓽ ꓔꓯ ꓫꓱꓸ ꓖꓶˍ ꓟ ꓗꓪ ꓐꓰ ꓚꓬꓴ ꓙ ꓟꓽ ꓟꓶˍ ꓟ ꓡꓰ ꓐꓰ ꓚꓲ ꓛꓬ ꓜꓴꓻ ꓔꓯ ꓐꓲ ꓞꓹ ꓢꓴ ꓥ ꓟꓲ ꓚꓬꓴ ꓙ ꓟꓽ ꓟꓶ꓿ ꓪꓴ-ꓢ ꓟꓲ ꓕꓯ ꓚꓲ ꓛꓬ ꓟꓲ ꓕꓯ ꓐꓰ ꓠꓲꓹ ꓐꓯ ꓢꓴ ꓟꓲ ꓕꓯ ꓗꓪ ꓚꓲ ꓛꓬ ꓠꓲꓹ ꓗꓪ ꓙꓳˍ ꓟ ꓔꓬ ꓟ ꓔꓯ ꓡꓰ ꓒꓴ ꓒꓴ ꓡꓯꓽ ꓡꓯ ꓟꓸ ꓖꓶˍ ꓟ ꓗꓪ ꓐꓰ ꓡꓰ ꓚꓬꓴ ꓙ ꓟꓶ ꓡ ꓥꓳ ꓐꓰ ꓐꓰ ꓔ ꓡꓳ꓿ ꓢꓲ ꓫꓬ ꓢꓴ ꓮꓳ-ꓗꓷ-ꓢ-ꓔꓲ ꓬꓲ ꓐꓯ ꓘꓶꓽ ꓗꓪ ꓐꓰ ꓕꓲ ꓐꓽ ꓪ ꓔꓲ ꓡꓰ ꓒ-ꓡꓲ-ꓢꓲ ꓔꓯ ꓥꓶˍ ꓟ ꓐꓶ ꓓꓴ ꓬꓲ ꓠꓻ ꓓꓴ ꓔꓯ ꓐꓲ ꓞꓹ ꓔꓬ ꓟ ꓠꓻ ꓢꓴ ꓐꓰ ꓔꓯ ꓢꓲ ꓠꓬꓲ ꓝꓲ ꓫꓬ ꓢꓴ ꓔꓯ ꓠꓬ ꓠꓻ ꓫꓬꓻ ꓠꓹ ꓟ ꓐꓱ ꓶ ꓬꓲ ꓠꓻ ꓓꓴ ꓔꓯ ꓙꓽ ꓣꓳ ꓠꓲꓹ ꓟ ꓐꓰ ꓟꓸ ꓖꓶ ꓢꓴ ꓐꓰ ꓔꓯ ꓢꓲ ꓠꓬꓲ ꓬꓲ ꓠꓻ ꓓꓴ ꓔꓯ ꓟꓸ ꓖꓶ ꓠꓹ ꓟ ꓟꓽ ꓫꓸ ꓔꓳˍ ꓟ ꓕꓱ ꓝꓲ ꓫꓬ ꓢꓴ ꓠꓬ ꓠꓻ ꓫꓬꓻ ꓓꓳ ꓡꓰ ꓢꓲ ꓔꓬ ꓦꓲ ꓗꓪ ꓡꓽ ꓙꓰˍ ꓟ ꓔꓯ ꓣꓳ ꓓꓴ ꓙ ꓟꓶ ꓓꓴ ꓟꓽ ꓙꓳ꓿ ꓙꓲ-ꓢꓴ ꓢꓲ ꓤ ꓐꓴ ꓔꓯ ꓝꓲ ꓫꓬ ꓢꓴ ꓔꓯ ꓥꓳ ꓡꓰ ꓐꓰ ꓚꓲ ꓛꓬ ꓢꓰꓼ ꓐꓽ ꓟ ꓔꓯ ꓣꓳ ꓠꓹ ꓟ ꓕꓽ ꓙꓳ ꓐꓰ ꓢꓰꓼ ꓖꓶ ꓔ ꓡꓳ꓿ ꓚꓲ ꓛꓬ ꓥꓳ ꓡꓰ ꓟ ꓔꓯ ꓣꓳ ꓠꓹ ꓟ ꓕꓱ ꓛꓬ ꓥꓳ ꓡꓰ ꓟ ꓔꓯ ꓙꓲ ꓪꓽ ꓣꓳ ꓢꓲ ꓪꓴ-ꓢ ꓠꓯꓸꓼ ꓗꓪ ꓡꓲ ꓛꓱ ꓢꓲ ꓠꓬꓲ ꓕꓱ ꓟ ꓔꓯ ꓣꓳ ꓠꓹ ꓟ ꓕꓽ ꓙꓳ ꓐꓰ ꓥ ꓡꓳ꓿ ꓕꓲ ꓒ ꓔꓲ ꓡꓲ ꓣꓳ ꓡꓰ ꓕꓱ ꓙꓽ ꓣꓳˍ ꓟ ꓚꓱꓹ ꓠꓬ ꓠꓲꓹ ꓟ ꓘꓴꓽ ꓗꓪ ꓫꓬꓻ ꓠꓹ ꓟ ꓐꓰ ꓪꓴ-ꓢ ꓗꓴꓷꓼ ꓛꓲ ꓓꓳ ꓠꓹ ꓟ ꓠꓬꓲꓽ ꓟ ꓡꓱꓸꓼ ꓔꓯ ꓒꓬꓱꓼ ꓡꓰ ꓝꓲˍ ꓡꓳ ꓐꓰ ꓐꓰ ꓢꓲ ꓠꓬꓲ ꓪꓴ-ꓢ ꓟꓴꓽ ꓗꓪ ꓗꓴꓷꓼ ꓠꓬ ꓦꓶˍ ꓟ ꓠꓲꓹ ꓟ ꓙꓳ ꓢꓴ ꓐꓱ ꓶ ꓟꓽ ꓥ꓾ ꓙꓽ ꓣꓳ ꓠꓲꓹ ꓙꓳ ꓢꓴ ꓐꓱ ꓶ ꓥ ꓡꓳ ꓐꓰ ꓢꓰꓼ ꓖꓴ ꓔ ꓡꓳ꓿ ꓮ ꓟꓶ ꓠꓬ ꓬꓲ ꓟꓶꓽ ꓕꓲ ꓛꓳ ꓥ ꓟ ꓟꓴꓽ ꓗꓪ ꓡꓯꓼ ꓫꓴ ꓦ ꓖꓶ ꓙꓳ ꓞꓲ ꓡꓳ꓿ ꓠꓽ ꓠꓹ ꓢꓯꓼ ꓖꓶ ꓔꓬ ꓟ ꓬꓲꓼ ꓤ ꓠꓬꓲ ꓤ ꓐꓴ ꓮꓽ ꓙꓵ ꓐꓱ ꓶ ꓟꓴꓽ ꓗꓪ ꓡꓯꓼ ꓫꓴ ꓕꓲ ꓛꓳ ꓦ ꓖꓶ ꓩꓴ ꓡ ꓥꓳ꓿ ꓠꓽ ꓡꓳꓸ ꓢꓯꓼ ꓖꓶ ꓙ ꓔꓬ ꓢꓴ ꓮꓽ ꓙꓵ ꓕꓯꓽ ꓢꓲ ꓗꓪ ꓪꓴ-ꓢ ꓡꓰ ꓶ ꓥꓳ ꓙꓳ ꓖꓶ ꓝꓲ ꓮꓽ ꓙꓵ ꓢꓴ ꓧꓪ ꓧꓪ ꓔꓬ꓿ꓥꓪ ꓞꓲ ꓔꓯ ꓠꓲꓹ ꓠꓴ ꓢꓴ ꓕꓲ ꓣꓳ ꓟꓽ ꓙꓳ꓿ ꓜꓽ ꓖꓴ ꓜꓽ ꓡꓰ ꓒꓬꓱꓽ ꓕꓲ ꓗꓪ ꓠꓲꓹ ꓟ ꓣꓳ ꓓꓴ ꓥꓪ ꓕꓲ ꓣꓳ ꓜꓽ ꓫꓸ ꓔꓳ ꓓꓴˍ ꓡꓰ ꓢꓴ ꓜꓽ ꓢꓴ ꓠꓵ ꓠꓬ ꓠꓲꓹ ꓠꓴ ꓢꓴ ꓕꓲ ꓪꓺꓼ ꓗꓸ ꓛꓲ ꓗꓸ ꓓꓯ ꓦꓬꓼ ꓠꓬꓲ ꓗꓳꓹ ꓔꓬ꓿ ꓮ ꓐꓶ ꓥꓪ ꓥ ꓟꓲ ꓞꓳ ꓤ ꓕꓲ ꓣꓳ ꓥꓳ ꓐꓯˍ ꓠꓬ ꓮ ꓡꓲ ꓐꓯ ꓢꓲ ꓠꓲꓹ ꓠꓴ ꓢꓴ ꓟꓽ ꓔꓬ ꓡ꓿ ꓢꓴ ꓔꓯ ꓡꓳꓸ ꓠꓬꓲ ꓠꓬ ꓗꓸ ꓛꓲ ꓛꓲ ꓐꓲ ꓕꓲ ꓠꓬꓲ ꓗꓪ ꓐꓰ ꓥꓪ ꓠꓲꓹ ꓟ ꓔꓬ ꓖꓴ ꓟ ꓙꓳ ꓡꓰꓳ꓿ ꓟꓬꓱꓽ ꓡꓱꓼ ꓡꓱ ꓗꓹ ꓟ ꓒꓬꓱꓽ ꓟꓬ ꓔꓯ ꓠꓲꓹ ꓟ ꓠꓯꓸ ꓗꓪ ꓟꓲ ꓡꓲ ꓟ ꓓ꓿ ꓠꓲꓹ ꓟ ꓠꓯꓸ ꓗꓪ ꓮ ꓕꓯ ꓥ ꓟꓲ ꓠꓴ ꓕꓴ ꓔꓬ ꓡꓰ ꓬꓲ ꓟꓬ ꓡꓲ ꓘꓳ ꓔꓬ ꓓꓵꓽ ꓡꓱꓼ ꓡꓱ ꓟ ꓦ ꓐ ꓛꓲ ꓡꓬ ꓕꓯ ꓠꓴ ꓐꓲ ꓥꓪ ꓕꓲ ꓪꓽ ꓫꓵ ꓠꓲꓹ ꓫꓵ ꓟꓲ ꓠꓯ ꓕꓱ ꓟ ꓬꓲ ꓕꓯ ꓢꓲ ꓗꓪ ꓠꓴ ꓐꓲ ꓥꓪ ꓕꓲ ꓪꓽ ꓔꓬ ꓠꓲꓹ ꓫꓵ ꓠꓲꓹ ꓟ ꓠꓯꓸ ꓗꓪ ꓮ ꓕꓯ ꓥ ꓟꓲ ꓠꓴ ꓕꓴ ꓔꓬ ꓡꓰ ꓬꓲ ꓟꓬ ꓡꓲ ꓘꓳ ꓔꓬ꓿ꓟ ꓕꓲ ꓠꓬꓲ ꓗꓪ ꓐꓰ ꓥꓪ ꓠꓲꓹ ꓟ ꓔꓬ ꓖꓴ ꓟ ꓙꓳ ꓡꓰꓳ꓿ ꓐꓬꓱꓼ ꓡꓱꓼ ꓡꓱ ꓗꓹ ꓟ ꓚꓳ ꓟꓬ ꓔꓯ ꓠꓲꓹ ꓟ ꓠꓯꓸ ꓗꓪ ꓟꓲ ꓡꓲ ꓟ ꓓ꓿ ꓠꓲꓹ ꓟ ꓠꓯꓸ ꓗꓪ ꓮ ꓕꓯ ꓥ ꓟꓲ ꓠꓴ ꓕꓴ ꓔꓬ ꓡꓰ ꓬꓲ ꓟꓬ ꓡꓲ ꓘꓳ ꓔꓬ ꓓꓵꓽ ꓡꓱꓼ ꓟ ꓦ ꓐ ꓛꓲ ꓡꓬ ꓕꓯ ꓠꓴ ꓐꓲ ꓥꓪ ꓕꓲ ꓪꓽ ꓫꓵ ꓠꓲꓹ ꓫꓵ ꓟꓲ ꓠꓯ ꓕꓲ ꓟ ꓬꓲ ꓕꓯ ꓢꓲ ꓗꓪ ꓠꓴ ꓐꓲ ꓥꓪ ꓕꓲ ꓪꓽ ꓔꓬ ꓠꓲꓹ ꓫꓵꓳ꓿ ꓠꓲꓹ ꓟ ꓠꓯꓸ ꓗꓪ